ꓐꓰ ꓡꓲ ꓢꓴ ꓢꓯꓼ ꓔꓯ ꓟꓽ ꓠꓹ ꓢꓯꓼ ꓖꓶ ꓔꓬ ꓟ ꓬꓲꓼ ꓙꓽ ꓟꓲ ꓙꓽ ꓐꓴ ꓐꓰ ꓡꓲ ꓢꓴ ꓫꓵꓽ ꓐꓴ ꓮꓽ ꓙꓵ ꓧꓪ ꓧꓪ ꓔꓬ ꓡ꓿ ꓠꓬꓲꓸ ꓠꓬꓲ ꓢꓷꓸ ꓙ ꓟꓳ ꓙ ꓒꓶꓽ ꓠꓯꓸꓼ ꓗꓪ ꓥꓪ ꓢꓷꓸ ꓙ ꓟꓳ ꓙ ꓠꓲꓹ ꓫꓵˍ ꓟ ꓚꓱꓹ ꓕꓲ ꓫꓵꓽ ꓙꓳˍ ꓡꓳ꓿ ꓕꓱ ꓟ ꓠꓬ ꓬꓳ ꓟꓲ ꓠꓯ ꓡ ꓞꓳ ꓮꓽ ꓟ ꓥ ꓟꓲ ꓞꓳ ꓙꓳ ꓢꓯꓸ ꓔꓬ ꓕꓯ ꓔꓳꓹ ꓜꓳꓽ ꓡ ꓟ ꓚꓱꓹ ꓥ ꓔ ꓑꓳꓸ ꓗꓪ ꓬꓰ ꓟꓴ ꓠꓹ ꓟ ꓬꓲ ꓚꓱꓹ ꓞꓲ ꓫꓵꓽ ꓔꓯ ꓥꓪ ꓢꓷꓸ ꓙ ꓟꓳ ꓙ ꓠꓲꓹ ꓫꓵˍ ꓥꓳ꓿ ꓮ ꓡꓲ ꓕꓲ ꓣꓳ ꓥ ꓟꓲ ꓬꓳ ꓞꓳ ꓙꓳ ꓔꓬ ꓟ ꓜꓶꓻ ꓦꓬꓼ ꓠꓬꓲ ꓗꓪ ꓬꓳ ꓬꓰˍ ꓟ ꓟꓲꓽ ꓚꓱꓹ ꓥ ꓔ ꓑꓳꓸ ꓗꓪ ꓢ ꓢ ꓡꓳꓹ ꓬꓳ ꓫꓵꓽ ꓟꓽ ꓙꓳˍ꓿ ꓖꓳ ꓟ ꓡꓰ ꓐꓰ ꓖꓳ ꓬꓰˍ ꓟ ꓟꓲꓽ ꓚꓱꓹ ꓥ ꓔ ꓑꓳꓸ ꓗꓪ ꓘꓶꓻ ꓡꓶꓽ ꓓꓴ ꓫꓸ ꓙꓵ ꓓꓴ ꓮꓽ ꓟꓬꓹ ꓕꓱ ꓡꓰ ꓔꓳꓹ ꓜꓳꓽ ꓚꓰꓼ ꓥꓳ꓿ ꓖꓳ ꓟ ꓔꓯ ꓧꓪꓸ ꓡꓰ ꓕꓽ ꓢꓷ ꓬꓳ ꓬꓰˍ ꓟ ꓟꓲꓽ ꓠꓬ ꓟꓬꓽ ꓠꓬꓲ ꓒꓵꓽˍ ꓟ ꓟꓬꓽ ꓠꓬꓲ ꓙꓲ ꓖꓴ ꓙꓳˍ ꓟ ꓬꓲ ꓒꓵꓽ ꓣꓳ ꓪ ꓡ ꓥꓳ꓿ ꓧꓪꓸ ꓪ ꓡꓰ ꓥꓳ꓿ ꓖꓳ ꓡꓱ ꓬꓰˍ ꓕꓯ ꓣꓳ ꓠꓯꓸꓼ ꓗꓪ ꓔꓳꓹ ꓜꓳꓽ ꓡ ꓟ ꓚꓱꓹ ꓕꓲ ꓐꓱ ꓔꓯ ꓢꓷꓸ ꓙ ꓟꓳ ꓙ ꓠꓲꓹ ꓫꓵˍ ꓥꓳ꓿ ꓣꓳ ꓮꓸ ꓫꓵ ꓕꓲ ꓫꓵꓽ ꓬꓰˍ ꓥ ꓟꓲ ꓣꓳ ꓬꓰˍ ꓟ ꓚꓱꓹ ꓠꓯꓸꓼ ꓗꓪ ꓕꓶꓻ ꓕꓶꓻ ꓬꓰ ꓐ ꓡ ꓠꓹ ꓟ ꓠꓬ ꓠꓸ ꓐ ꓕꓲ ꓗꓪ ꓠꓬ ꓠꓴ ꓠꓯꓸꓼ ꓗꓪ ꓠꓲꓹ ꓟ ꓠꓻ ꓚꓱꓹ ꓙꓳˍ ꓠꓬ ꓕꓲ ꓑꓹ ꓤ ꓖꓳ ꓟ ꓔꓯ ꓟꓲꓽ ꓡꓲꓽ ꓗꓷ ꓢꓲ ꓬꓰ ꓠ ꓔ ꓡꓳ꓿ ꓠꓬꓲꓽ ꓗꓪ ꓠꓬ ꓠꓴ ꓠꓲꓹ ꓡꓶꓽ ꓔꓯ ꓟꓲꓽ ꓙꓬ ꓢꓲ ꓗꓪ ꓕꓽ ꓛ ꓐꓯ ꓠꓲꓹ ꓫꓵˍ ꓠꓬ ꓣꓳ ꓬꓰˍ ꓟ ꓟꓲꓽ ꓠꓯꓸꓼ ꓗꓪ ꓣꓳ ꓠꓲꓹ ꓡꓶꓽ ꓔꓯ ꓕꓲ ꓛꓳ ꓐꓷˍ ꓠꓬ ꓣꓳ ꓬꓰˍ ꓟ ꓟꓲꓽ ꓠꓬ ꓬꓲ ꓑꓶꓸ ꓞꓰꓹ ꓟꓽ ꓓ꓿ ꓖꓳ ꓟ ꓪꓴꓸ ꓠꓬꓲ ꓣꓳ ꓠꓲꓹ ꓡꓶꓽ ꓔꓯ ꓮꓽ ꓘꓶꓸ ꓟꓽ ꓛꓳ ꓛꓳ ꓬꓰˍ ꓟ ꓟꓲꓽ ꓚꓱꓹ ꓔꓯ ꓟꓬꓽ ꓠꓬꓲ ꓕꓶꓻ ꓡꓰ ꓠ ꓢꓯꓼ ꓕꓵꓼ ꓠ ꓗꓹ ꓡꓳ꓿ ꓬꓰ ꓠ ꓗꓹ ꓡꓳ꓿ ꓢ ꓗꓪ ꓠꓬ ꓮꓸ ꓫꓵ ꓕꓲ ꓫꓵꓽ ꓬꓰˍ ꓥ ꓟꓲ ꓣꓳ ꓬꓰˍ ꓟ ꓟꓲꓽ ꓚꓱꓹ ꓥ ꓔ ꓑꓳꓸ ꓗꓪ ꓔꓳꓹ ꓜꓳꓽ ꓡ ꓟ ꓮꓽ ꓙꓵ ꓔꓯ ꓠꓴ ꓙꓽ ꓜꓲꓼ ꓠꓲꓹ ꓡꓰ ꓠꓴ ꓠꓲꓹ ꓟ ꓗꓪ ꓗꓷ ꓔ ꓢꓲ ꓖꓳ ꓟ ꓠꓬ ꓠꓴ ꓐꓱ ꓶ ꓢꓯꓼ ꓪꓽ ꓒꓬꓱꓼ ꓡꓰ ꓝꓲ꓿ ꓡꓲ ꓗꓪ ꓠꓬ ꓫꓵꓽ ꓖ ꓕꓲ ꓖ ꓗꓪ ꓐꓰ ꓦꓯꓹ ꓝꓮꓲ ꓕꓲ ꓖ ꓖ ꓠꓹ ꓟ ꓔꓯ ꓠꓴ ꓖ ꓑꓶꓸ ꓠ ꓔ ꓥꓳ꓿ ꓥꓪꓽ ꓗꓪ ꓠꓬ ꓠꓴ ꓬꓰˍ ꓟ ꓟꓲꓽ ꓔꓯ ꓠꓴ ꓘꓳ ꓣꓴ ꓐ ꓡ ꓠꓹ ꓥ ꓐꓯ ꓠꓲꓹ ꓫꓵˍ ꓟ ꓠꓬ ꓠꓴ ꓬꓰˍ ꓟ ꓟꓲꓽ ꓔꓯ ꓠꓱꓸ ꓐꓯꓼ ꓢꓴ ꓡꓰ ꓐꓯ ꓡꓳ ꓫꓵꓽ ꓜꓲꓻ ꓡꓳ ꓫꓵꓽ ꓫꓱꓸ ꓖꓶ ꓡꓳ ꓫꓵꓽ ꓮꓽ ꓙꓵ ꓔꓯ ꓠꓴ ꓘꓳ ꓣꓴ ꓐ ꓡ ꓠ ꓔ ꓥ꓿ ꓘꓳ ꓣꓴ ꓐ ꓡꓰ ꓝꓲ꓿ ꓝꓮꓲ ꓛꓳꓼ ꓗꓪ ꓠꓬ ꓡꓳꓹ ꓬꓰˍ ꓟ ꓚꓱꓹ ꓗꓪ ꓐꓰ ꓢꓷꓸ ꓠꓲꓹ ꓚꓳꓽ ꓬꓲꓼ ꓠꓴ ꓣꓴ ꓪ ꓡꓰ ꓝꓲ꓿ ꓣꓳ ꓮꓸ ꓫꓵ ꓕꓲ ꓫꓵꓽ ꓬꓰˍ ꓥ ꓟꓲ ꓬꓰˍ ꓟ ꓠꓯꓸꓼ ꓗꓪ ꓘꓶꓻ ꓡꓶꓽ ꓓꓴ ꓫꓸ ꓙꓵ ꓓꓴ ꓮꓽ ꓟꓬꓹ ꓔꓳꓹ ꓜꓳꓽ ꓡ ꓐꓷˍ ꓥꓳ꓿ ꓖꓳ ꓡꓱ ꓐꓰ ꓘꓶꓻ ꓡꓶꓽ ꓡ ꓟ ꓚꓱꓹ ꓥ ꓔ ꓑꓳꓸ ꓠꓬ ꓟꓲꓽ ꓙꓬ ꓢꓲ ꓗꓪ ꓬꓰ ꓠꓹ ꓟ ꓟꓲꓽ ꓚꓱꓹ ꓥ ꓔ ꓑꓳꓸ ꓐꓱ ꓶ ꓢꓷꓸ ꓠꓲꓹ ꓚꓳꓽ ꓬꓲꓼ ꓪ ꓡꓰˍ ꓟ ꓟꓲꓽ ꓖꓶ ꓡꓰ ꓝꓲ꓿ ꓝꓮꓲ ꓫꓵꓽ ꓗꓪ ꓠꓬ ꓠꓴ ꓮꓸ ꓫꓵ ꓚꓱꓹ ꓔꓯ ꓥ ꓟꓲ ꓖꓳ ꓟ ꓔꓯ ꓟꓽ ꓬꓰˍ ꓢꓲꓽ ꓟꓲꓽ ꓙꓬ ꓗꓪ ꓠꓴ ꓓꓵꓽ ꓙꓽ ꓢꓷꓸ ꓢꓳꓼ ꓢꓷꓸ ꓬꓰ ꓠ ꓔ ꓡꓳ꓿ ꓮꓽ ꓔꓳ ꓦ ꓕꓲ ꓗ ꓢꓴ ꓡꓰ ꓕꓱ ꓡꓱ ꓬꓰ ꓕꓽ ꓕꓱ ꓡꓱ ꓪ ꓥ ꓐꓰ ꓐꓯˍ ꓟ ꓔꓯ ꓠꓴ ꓕꓽ ꓛꓳ꓿ ꓜꓲ ꓜꓲ ꓟꓳꓻ ꓟꓳꓻ ꓠꓴ ꓡꓳꓸ ꓠꓬꓲ ꓢꓷꓸ ꓢꓳꓼ ꓠꓬꓲ ꓢꓷꓸ ꓟꓲꓽ ꓖꓳ ꓟ ꓔꓯ ꓠꓴ ꓬꓰ ꓠ ꓗꓹ ꓡꓳ꓿ ꓦꓲ ꓗꓪ ꓠꓬ ꓠꓱꓸ ꓐꓯꓼ ꓢꓴ ꓡꓰ ꓠꓴ ꓔꓯ ꓐꓯ ꓠꓬꓲꓸ ꓔ ꓟ ꓔꓯ ꓕꓽ ꓚ꓿ ꓠꓴ ꓚꓲ ꓛꓬ ꓬꓰ ꓠꓹ ꓟ ꓟꓲꓽ ꓔꓯ ꓓꓽ ꓪꓴꓸ ꓛꓬ ꓢꓷꓸ ꓪꓴꓸ ꓓꓵ ꓛꓬ ꓢꓷꓸ ꓬꓰ ꓠ ꓔ ꓡꓳ꓿ ꓟꓲꓽ ꓣꓳ ꓗꓳ ꓡꓳ ꓗꓪ ꓠꓬ ꓣꓳ ꓬꓰˍ ꓟ ꓟꓲꓽ ꓔꓯ ꓬꓲ ꓑꓶꓸ ꓟꓽ ꓛꓵˍ ꓢꓲꓽ ꓕꓯ ꓠꓱꓸ ꓐꓯꓼ ꓢꓴ ꓡꓰ ꓮꓽ ꓟꓬꓹ ꓐꓯ ꓠꓬꓲꓸ ꓓꓳ ꓫꓵꓽ ꓙꓳ ꓐꓷˍ ꓥꓳ꓿ ꓔꓳꓹ ꓜꓳꓽ ꓡ ꓚꓰꓼ ꓥꓳ꓿ ꓖꓳ ꓡꓱ ꓫꓵꓽ ꓔꓯ ꓠꓴ ꓕꓽ ꓛꓳ꓿ ꓕꓽ ꓠ ꓡꓳ꓿ ꓠꓴ ꓬꓰˍ ꓟ ꓟꓲꓽ ꓔꓯ ꓕꓶꓻ ꓕꓶꓻ ꓬꓲ ꓑꓶꓸ ꓛꓶ ꓠ ꓗꓪ ꓛꓲ ꓬꓲꓻ ꓐ ꓡ ꓠꓽ ꓠꓴ ꓢꓯꓼ ꓕꓵꓼ ꓠ ꓗꓹ ꓡꓳ꓿ ꓬꓲ ꓟꓶꓽ ꓗꓪ ꓟꓲꓽ ꓖꓳ ꓟ ꓧꓪꓸ ꓡꓰ ꓥ ꓟꓲ ꓞꓳꓸ ꓡꓰ ꓥ ꓟꓲ ꓠꓴ ꓔꓯ ꓠꓬꓲ ꓢꓶꓽ ꓠꓬꓲ ꓟꓽ ꓟꓵ ꓐꓯ ꓠꓬꓲ ꓢꓴ ꓠꓴ ꓚꓳ ꓡꓳ ꓗꓪ ꓮꓽ ꓟꓬꓹ ꓙꓳˍ ꓥꓳ꓿ ꓠꓴ ꓬꓰˍ ꓟ ꓟꓲꓽ ꓠꓬ ꓠꓴ ꓕꓲ ꓣꓳˍ ꓓꓰꓽ ꓟꓽ ꓥ꓿ ꓢꓴ ꓡꓰ ꓠꓴ ꓔꓯ ꓛꓳꓽ ꓠꓬꓹ ꓢꓴ ꓠꓬꓲ ꓠꓬꓹ ꓢꓴ ꓮꓽ ꓟꓬꓹ ꓠꓬꓹ ꓥꓳ꓿ ꓖꓳ ꓟ ꓪꓴꓸ ꓠꓬꓲ ꓕꓱ ꓡꓱ ꓫꓵꓽ ꓔꓯ ꓠꓴ ꓡꓳꓸ ꓠꓬꓲ ꓢꓷꓸ ꓠꓴ ꓟꓲꓽ ꓔꓯ ꓟꓽ ꓬꓰ ꓬꓰ ꓬꓲ ꓔꓲꓽ ꓫꓵ ꓗꓪ ꓐꓰ ꓛꓬꓻ ꓦꓲ ꓗꓷ ꓐꓷˍ ꓠꓬ ꓠꓴ ꓠꓯ ꓟꓬꓽ ꓠꓬꓲ ꓪꓴꓽ ꓟꓴ ꓡ ꓟ ꓜꓶꓻ ꓗꓪ ꓛꓲ ꓠꓹ ꓟ ꓮꓽ ꓘꓶꓻ ꓫ ꓔ ꓟ ꓥ ꓡꓳ꓿ ꓖꓳ ꓟ ꓪꓴꓸ ꓠꓬꓲ ꓠꓴ ꓔꓯ ꓐꓯ ꓠꓬꓲ ꓔꓳꓸ ꓫꓵꓽ ꓠꓬꓲ ꓟꓽ ꓟꓵ ꓫꓵꓽ ꓠꓲꓹ ꓜꓳꓸ ꓫꓵꓽ ꓮꓽ ꓟꓬꓹ ꓙꓳˍ ꓥ ꓟꓲ ꓖꓳ ꓔꓶ ꓔꓯ ꓠꓴ ꓠꓲꓹ ꓟ ꓘꓴꓽ ꓗꓪ ꓠꓴ ꓟꓬ ꓢꓶꓽ ꓗꓪ ꓠꓴ ꓠꓲꓹ ꓟ ꓗꓪ ꓕꓽ ꓗꓷ ꓦ꓾ ꓠꓴ ꓪꓴꓸ ꓠꓶꓸ ꓗꓪ ꓕꓽ ꓗꓷ ꓦ꓾ ꓠꓴ ꓬꓰˍ ꓟ ꓟꓲꓽ ꓔꓯ ꓕꓶꓻ ꓕꓶꓻ ꓬꓰ ꓢꓷꓸ ꓧꓪꓸ ꓡꓰ ꓠ ꓗꓪ ꓛꓲ ꓢꓯꓼ ꓕꓵꓼ ꓠꓹ ꓟ ꓠꓴ ꓬꓲꓻ ꓙꓲꓽ ꓙꓳˍ ꓡꓳ꓿ ꓠꓬꓲꓸ ꓠꓬꓲ ꓣꓳ ꓗꓳꓹ ꓡꓳ ꓗꓪ ꓞꓳ ꓙꓳ ꓔꓬ ꓟ ꓬꓲꓼ ꓤ ꓠꓬꓲ ꓤ ꓐꓴ ꓮꓽ ꓙꓵ ꓣꓳ ꓠꓬ ꓣꓳ ꓫꓵꓽ ꓠꓬꓲ ꓗꓴꓸ ꓚ ꓓꓰꓽ ꓚꓬꓴ ꓫꓵꓽ ꓟꓽ ꓥ꓿ ꓠꓲꓸ ꓐꓯꓼ ꓞꓳ ꓫꓵꓽ ꓡꓽ ꓐꓶꓽ ꓐꓰ ꓕꓲ ꓛꓳꓺꓼ ꓟꓲ ꓠꓯ ꓞꓳ ꓙꓳ ꓚꓱꓹ ꓠꓯꓸꓼ ꓗꓪ ꓢꓯꓼ ꓕꓵꓼ ꓔꓬ ꓟ ꓥ ꓡꓳ꓿ ꓖꓳ ꓟ ꓪꓴꓸ ꓠꓬꓲ ꓠꓴ ꓬꓰˍ ꓟ ꓟꓲꓽ ꓚꓱꓹ ꓥ ꓔ ꓑꓳꓸ ꓔꓯ ꓐꓯ ꓗꓷˍ ꓟ ꓚꓱꓹ ꓔꓯ ꓓꓵꓽ ꓙꓽ ꓢꓷꓸ ꓜꓲ ꓜꓲ ꓟꓳꓻ ꓟꓳꓻ ꓢꓳꓼ ꓢꓷꓸ ꓣꓳ ꓬꓰˍ ꓟ ꓟꓲꓽ ꓔꓯ ꓕꓶꓻ ꓕꓶꓻ ꓢꓯꓼ ꓕꓵꓼ ꓪ ꓡꓰ ꓝꓲ꓿ ꓬꓰˍ ꓟ ꓟꓲꓽ ꓮꓽ ꓙꓵ ꓧꓪꓸ ꓡꓰ ꓢꓷꓸ ꓗꓸ ꓛꓲˍ ꓟ ꓔꓬ ꓢ ꓟ ꓜꓶꓻ ꓦꓬꓼ ꓠꓬꓲ ꓗꓪ ꓞꓳ ꓙꓳ ꓪ ꓡꓰ ꓝꓲ꓾ ꓔꓬ ꓢ ꓪ ꓡꓰ ꓝꓲ꓿ ꓮꓽ ꓙꓵ ꓢꓴ ꓧꓪ ꓧꓪ ꓔꓬ꓿